ꓕꓲ ꓟꓴꓽ ꓡꓰ ꓕꓲ ꓟꓴꓽ ꓗꓪ ꓔꓬ ꓟ ꓮꓽ ꓐꓽ ꓮꓽ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓹ ꓧꓪ꓿ ꓟꓲ ꓟꓲ ꓠꓬ ꓜꓶꓻ ꓙꓳ ꓟꓬ ꓙꓳ ꓜꓶꓻ ꓫꓵ ꓟꓬ ꓫꓵ ꓮ ꓡꓲ ꓐꓰ ꓞꓳ ꓙꓳ ꓠꓹ ꓟ ꓐꓯˍ ꓟ ꓔꓯ ꓢꓯꓸ ꓖꓶ ꓩꓴ ꓡ ꓥꓳ꓿ ꓮ ꓟꓶ ꓣꓳ ꓢꓯꓸ ꓔꓬ ꓟ ꓕꓲ ꓜꓶꓻ ꓗꓪ ꓡꓳꓸ ꓠꓬꓲ ꓥꓳ ꓐꓯ ꓡ ꓞꓳ ꓮꓽ ꓟꓬꓹ ꓠꓬ ꓜꓶꓻ ꓫꓵ ꓟꓬ ꓫꓵ ꓮꓽ ꓟꓬꓹ ꓟꓽ ꓙꓳ ꓟ ꓔꓯ ꓟꓳꓻ ꓪ ꓓꓻˍ ꓟ ꓥꓳ꓿ ꓖꓳ ꓟ ꓡꓰ ꓟꓽ ꓞꓲ ꓠꓻ ꓓꓴ ꓒꓬꓽ ꓓꓴ ꓮꓽ ꓟꓬꓹ ꓔꓳꓹ ꓜꓳꓽ ꓮ ꓡꓲ ꓗ ꓢꓲ ꓜꓶꓻ ꓫꓵ ꓟꓬ ꓫꓵ ꓮꓽ ꓟꓬꓹ ꓟꓽ ꓙꓳ ꓟ ꓔꓯ ꓣꓳ ꓐꓴ ꓡꓳꓸ ꓠꓬꓲ ꓓꓴ ꓬꓲꓼ ꓡꓯ꓿ ꓣꓳ ꓮ ꓑ ꓮꓸ ꓬꓯꓼ ꓕꓲ ꓜꓶꓻ ꓗꓪ ꓠꓬ ꓜꓶꓻ ꓫꓵ ꓟꓬ ꓫꓵˍ ꓟ ꓔꓯ ꓣꓳ ꓐꓴ ꓟꓳꓻ ꓪ ꓓꓻˍ ꓟ ꓥꓳ꓿ ꓬꓲ ꓪꓽ ꓠꓬ ꓪꓽ ꓚꓲ ꓡꓳ ꓘꓳꓼ ꓮꓽ ꓖ ꓗꓪ ꓔꓬ ꓢꓲ ꓠꓬꓲ ꓮꓽ ꓟꓬꓹ ꓫꓵꓽ ꓫꓬꓻˍ ꓟ ꓟꓶꓽ ꓦꓲ ꓢꓯꓼ ꓔꓯ ꓦ ꓪ ꓮꓽ ꓟꓬꓹ ꓫꓵꓽ ꓫꓬꓻˍ ꓟ ꓢꓶꓸ ꓢꓶꓽ ꓡꓳ ꓢꓶꓽ ꓳ ꓒꓬꓽ ꓳ ꓟꓬ ꓔꓯ ꓮꓽ ꓟꓬꓹ ꓜꓽ ꓢꓲ ꓬꓲ ꓪꓽ ꓠꓬ ꓕꓲ ꓖ ꓡꓰ ꓕꓲ ꓖ ꓙꓰ ꓠꓹ ꓟ ꓐꓱ ꓶ ꓚ ꓖꓴ ꓮꓽ ꓟꓬꓹ ꓫꓱꓽˍ ꓟ ꓪꓴꓸ ꓠꓬꓲ ꓬꓲ ꓪꓽ ꓢꓯꓸ ꓔꓬ ꓟ ꓕꓲ ꓜꓶꓻ ꓗꓪ ꓜꓶꓻ ꓮꓽ ꓟꓬꓹ ꓫꓵˍ ꓟ ꓔꓯ ꓟꓳꓻ ꓪ ꓓꓻˍ ꓟ ꓥꓳ꓿ ꓮ ꓟꓶ ꓣꓳ ꓢꓯꓸ ꓔꓬ ꓟ ꓕꓲ ꓙꓵꓹ ꓗꓪ ꓡꓳꓸ ꓠꓬꓲ ꓥꓳ ꓐꓯ ꓟꓳꓻ ꓓꓳ ꓢꓯꓸ ꓗꓷ ꓗꓪ ꓓꓳˍ ꓟ ꓟꓽ ꓙꓲˍ ꓟ ꓟꓶꓽ ꓦꓲ ꓢꓯꓼ ꓔꓯ ꓣꓳ ꓦ ꓪˍ ꓟ ꓡꓰ ꓟꓽ ꓞꓲ ꓜꓽ ꓫꓵꓽ ꓓꓳ ꓫꓵꓽ ꓗꓪ ꓥ ꓟꓲ ꓠꓯ ꓞꓲꓼ ꓮꓽ ꓟꓬꓹ ꓗꓶꓸ ꓦ ꓟ ꓔꓯ ꓣꓳ ꓐꓴ ꓜꓽ ꓗꓷˍ ꓟ ꓡꓰ ꓟꓽ ꓞꓲ ꓙꓽ ꓠꓲꓹ ꓫꓬꓹ ꓦ ꓟ ꓜꓽ ꓫꓵꓽ ꓓꓳ ꓫꓵꓽ ꓔꓯ ꓣꓳ ꓐꓴ ꓮꓽ ꓟꓬꓹ ꓜꓽ ꓗꓷˍ ꓟ ꓪꓴꓸ ꓠꓬꓲ ꓣꓳ ꓐꓴ ꓕꓲ ꓖ ꓡꓰ ꓕꓲ ꓖ ꓙꓰˍ ꓕꓯ ꓠꓬ ꓚ ꓖꓴ ꓮꓽ ꓟꓬꓹ ꓟꓽ ꓫꓱꓽˍ ꓟ ꓪꓴꓸ ꓠꓬꓲ ꓡ ꓞꓳ ꓮꓽ ꓟꓬꓹ ꓗꓪ ꓠꓻ ꓫꓵꓽ ꓮꓽ ꓟꓬꓹ ꓙꓳ ꓡ ꓟ ꓔꓯ ꓣꓳ ꓐꓴ ꓟꓳꓻ ꓪ ꓓꓻˍ ꓟ ꓥꓳ꓿ ꓖꓳ ꓟ ꓡꓰ ꓟꓽ ꓞꓲ ꓙꓱꓹ ꓒꓶꓽ ꓟꓴꓽ ꓘꓴꓽ ꓬꓯꓼ ꓒꓲꓸ ꓔꓯ ꓓꓳꓽˍ ꓟ ꓪꓴꓸ ꓠꓬꓲ ꓣꓳ ꓗꓳ ꓓꓱꓽ ꓗꓪ ꓠꓻ ꓓꓴ ꓒꓬꓽ ꓓꓴ ꓠꓻ ꓫꓵꓽ ꓮꓽ ꓟꓬꓹ ꓙꓳ ꓡ ꓟ ꓣꓳ ꓐꓴ ꓟꓳꓻ ꓪ ꓓꓻˍ ꓟ ꓥꓳ꓿ ꓣꓳ ꓔꓬ ꓟ ꓡꓳ ꓒꓱ ꓞꓳ ꓘꓹ ꓑ ꓕꓲ ꓗꓪ ꓠꓯꓸ ꓜꓲ ꓮꓽ ꓟꓬꓹ ꓟꓽ ꓙꓳ ꓟꓴꓽ ꓘꓴꓽ ꓒꓳꓹ ꓡ ꓟ ꓡꓰ ꓟꓽ ꓞꓲ ꓙꓽ ꓦꓲ ꓮꓽ ꓟꓬꓹ ꓙꓳ ꓡ ꓟ ꓪꓴꓸ ꓠꓬꓲ ꓖꓳ ꓗꓪ ꓐꓰ ꓓꓳ ꓡ ꓟ ꓟꓴꓽ ꓘꓴꓽ ꓢꓯꓼ ꓠꓬ ꓗꓳ ꓓꓱꓽ ꓠꓯꓸꓼ ꓗꓪ ꓠꓻ ꓫꓵꓽ ꓮꓽ ꓟꓬꓹ ꓔꓯ ꓒꓬꓱꓼ ꓡ ꓝꓲˍ ꓟ ꓥꓳ꓿ ꓮ ꓟꓶ ꓕꓱ ꓕꓲ ꓙꓵꓹ ꓗꓪ ꓡ ꓞꓳ ꓮꓽ ꓟꓬꓹ ꓠꓬ ꓦꓲ ꓘꓴꓽ ꓗꓪ ꓜꓽ ꓪꓳ ꓡꓳꓸ ꓪꓳ ꓟꓽ ꓚ ꓟꓲꓽ ꓬꓰˍ ꓟ ꓟꓽ ꓡꓲꓽ ꓕꓱˍ ꓟ ꓪꓴꓸ ꓠꓬꓲ ꓚꓲ ꓛꓬ ꓦꓲ ꓗꓪ ꓜꓽ ꓟꓽ ꓚ ꓢꓲ ꓣꓷꓽ ꓓꓰ ꓟꓲꓸ ꓐꓯˍ ꓟ ꓙꓽ ꓠꓲꓹ ꓫꓬꓹ ꓦ ꓟ ꓜꓽ ꓫꓵꓽ ꓓꓳ ꓫꓵꓽ ꓜꓽ ꓟ ꓪꓴꓸ ꓠꓬꓲ ꓖꓳ ꓗꓪ ꓐꓽˍ ꓟ ꓗꓯ ꓟꓲ ꓗꓯ ꓠꓬ ꓞꓲꓼ ꓠꓬ ꓜꓽ ꓪꓳ ꓡꓳꓸ ꓪꓳ ꓔꓯ ꓮꓽ ꓟꓬꓹ ꓜꓽ ꓙꓲˍ ꓟ ꓜꓽ ꓟꓬꓽˍ ꓟ ꓔꓯ ꓗ ꓡꓰ ꓝꓲˍ ꓟ ꓪꓴꓸ ꓠꓬꓲ ꓡ ꓞꓳ ꓮꓽ ꓟꓬꓹ ꓠꓬ ꓘꓹ ꓢꓯꓸ ꓛꓳ ꓟꓯꓹ ꓕꓯ ꓠꓯꓸ ꓐꓯ ꓜꓽ ꓪꓳ ꓡꓳꓸ ꓪꓳ ꓮꓽ ꓟꓬꓹ ꓔꓯ ꓜꓽ ꓔꓬ ꓟ ꓥꓳ꓿ ꓖꓳ ꓟ ꓡꓰ ꓟꓽ ꓞꓲ ꓥꓪꓸ ꓛꓲ ꓕꓴꓽ ꓧꓪꓽ ꓛꓲ ꓕꓴꓽ ꓮꓽ ꓟꓬꓹ ꓔꓯ ꓜꓽ ꓟ ꓪꓴꓸ ꓠꓬꓲ ꓗꓳ ꓓꓱꓽ ꓗꓪ ꓠꓻ ꓓꓴ ꓒꓬꓽ ꓓꓴ ꓮꓽ ꓟꓬꓹ ꓔꓯ ꓙꓳ ꓡ ꓟ ꓟꓲ ꓥꓳ꓿ ꓟꓽ ꓙꓲˍ ꓟ ꓟꓶꓽ ꓦꓲ ꓢꓯꓼ ꓔꓯ ꓦ ꓟ ꓡꓲꓽ ꓟꓽ ꓞꓲ ꓣꓳꓽ ꓐꓴ ꓠꓬ ꓘꓯ-ꓟꓲ-ꓗꓷ ꓡꓲꓽ ꓫꓸ ꓦ ꓟ ꓠꓯ ꓞꓲ ꓗꓷ ꓦ ꓟ ꓜꓽ ꓪꓴꓻ ꓡꓳꓸ ꓪꓴ ꓔꓯ ꓮꓽ ꓟꓬꓹ ꓜꓽ ꓗꓷ ꓟ ꓪꓴꓸ ꓠꓬꓲ ꓣꓳꓽ ꓗꓴꓸ ꓓꓵꓽ ꓠꓯꓸꓼ ꓗꓪ ꓙꓳˍ ꓟ ꓢꓯꓸ ꓠꓻ ꓫꓵꓽ ꓔꓯ ꓗꓹ ꓟ ꓔꓯ ꓐꓬ ꓡꓰ ꓝꓲˍ ꓡꓳ꓿ ꓟꓽ ꓙꓲˍ ꓟ ꓟꓴꓽ ꓘꓴꓽ ꓔꓯ ꓣꓳꓽ ꓐꓴ ꓢꓯꓼ ꓦ ꓟ ꓡꓲꓽ ꓟꓽ ꓞꓲ ꓗꓯ-ꓟꓲ-ꓗꓷ ꓠꓬ ꓞꓲꓼ ꓗꓷ ꓦ ꓟ ꓜꓽ ꓪꓴꓻ ꓡꓳꓸ ꓪꓴ ꓔꓯ ꓣꓳꓽ ꓐꓴ ꓜꓽ ꓗꓷ ꓟ ꓪꓴꓸ ꓠꓬꓲ ꓣꓳꓽ ꓗꓴꓸ ꓓꓵꓽ ꓘꓴꓽ ꓗꓪ ꓙꓳˍ ꓟ ꓢꓯꓸ ꓔꓯ ꓐꓬ ꓡꓰ ꓝꓲˍ ꓟ ꓪꓴꓸ ꓠꓬꓲ ꓠꓻ ꓓꓴ ꓒꓬꓽ ꓓꓴ ꓮꓽ ꓟꓬꓹ ꓓꓴꓽ ꓡ ꓟ ꓥꓳ꓿ ꓖꓳ ꓟ ꓡꓲꓽ ꓟꓽ ꓞꓲ ꓗꓯ-ꓢ ꓠꓻ ꓫꓵꓽ ꓔꓯ ꓥ ꓟꓲ ꓣꓳꓽ ꓗꓴꓸ ꓓꓵꓽ ꓠꓯꓸꓼ ꓗꓪ ꓓꓴꓽ ꓡ ꓟ ꓥꓳ꓿ ꓪꓽ ꓚꓲ ꓪꓽ ꓐꓽ ꓮꓽ ꓖ ꓗꓪ ꓔꓬ ꓟ ꓬꓲꓼ ꓤ ꓠꓬꓲ ꓤ ꓐꓴ ꓠꓬ ꓮꓽ ꓟꓬꓹ ꓫꓵꓽ ꓫꓬ ꓟ ꓟꓶꓽ ꓦꓲ ꓢꓯꓼ ꓖꓳ ꓟ ꓡꓲꓽ ꓟꓽ ꓞꓲ ꓢꓶꓸ ꓢꓶꓽ ꓡꓳ ꓢꓶꓽ ꓳ ꓒꓬꓽ ꓳ ꓟꓬ ꓮꓽ ꓟꓬꓹ ꓜꓽ ꓟ ꓪꓴꓸ ꓠꓬꓲ ꓗꓯ-ꓢ ꓠꓻ ꓫꓵꓽ ꓡ ꓞꓳ ꓮꓽ ꓟꓬꓹ ꓟꓽ ꓠꓻ ꓟ ꓔꓯ ꓣꓳꓽ ꓐꓴ ꓟꓳꓻ ꓪ ꓓꓽ ꓟ ꓥꓳ꓿ ꓡꓳ ꓒꓱ ꓗꓪ ꓔꓬ ꓟ ꓡ ꓞꓳ ꓐꓴ ꓠꓬ ꓜꓽ ꓪꓴꓻ ꓡꓳꓸ ꓪꓴ ꓜꓽ ꓕꓯ ꓠꓬ ꓧꓪꓽ ꓔꓯ ꓮꓽ ꓟꓬꓹ ꓜꓽ ꓖꓳ ꓟ ꓡꓲꓽ ꓟꓽ ꓞꓲ ꓗꓯ-ꓟꓲ-ꓗꓷ ꓠꓯ ꓞꓲꓼ ꓗꓷ ꓦ ꓟ ꓜꓽ ꓫꓵꓽ ꓓꓳ ꓫꓵꓽ ꓔꓯ ꓮꓽ ꓟꓬꓹ ꓜꓽ ꓗꓷ ꓟ ꓪꓴꓸ ꓠꓬꓲ ꓗꓯ-ꓢ ꓠꓻ ꓫꓵꓽ ꓔꓯ ꓮꓽ ꓟꓬꓹ ꓙꓳˍ ꓟ ꓔꓯ ꓣꓳꓽ ꓐꓴ ꓟꓳꓻ ꓪ ꓓꓽ ꓟ ꓥꓳ꓿ ꓣꓳꓽ ꓜꓽ ꓫꓵꓽ ꓜꓽ ꓕꓯ ꓠꓯ ꓞꓲꓼ ꓗꓷ ꓦ ꓟ ꓜꓽ ꓫꓵꓽ ꓓꓳ ꓫꓵꓽ ꓣꓷ-ꓓꓲ-ꓟꓲ ꓔꓯ ꓙ ꓠꓲꓹ ꓫꓸ ꓦ ꓟ ꓜꓽ ꓫꓵꓽ ꓓꓳ ꓫꓵꓽ ꓔꓯ ꓜꓽ ꓗꓷ ꓟ ꓪꓴꓸ ꓠꓬꓲ ꓗꓯ-ꓢ ꓠꓻ ꓫꓵꓽ ꓮꓽ ꓟꓬꓹ ꓒꓬꓱꓼ ꓡ ꓟ ꓔꓯ ꓟꓳꓻ ꓪ ꓓꓽ ꓥꓳ꓿ ꓗꓯ-ꓢ ꓠꓻ ꓫꓵꓽ ꓠꓬ ꓮꓽ ꓟꓬꓹ ꓫꓵꓽ ꓙꓳˍ ꓟ ꓔꓯ ꓣꓳꓽ ꓐꓴ ꓟꓳꓻ ꓪ ꓓꓽ ꓟ ꓥꓳ꓿ ꓡꓰ ꓐꓲ ꓗꓳ ꓓꓱ ꓮꓽ ꓟꓬꓹ ꓫꓵꓽ ꓗꓪ ꓙꓳˍ ꓟ ꓔꓯ ꓣꓳꓽ ꓐꓴ ꓟꓳꓻ ꓪ ꓓꓽ ꓟ ꓥꓳ꓿ ꓖꓳ ꓟ ꓡꓲꓽ ꓟꓽ ꓞꓲ ꓗꓯ-ꓢ ꓠꓻ ꓫꓵꓽ ꓕꓲ ꓟ ꓠꓬ ꓚꓲ ꓛꓬ ꓦꓲ ꓘꓴꓽ ꓗꓪ ꓫꓵꓽ ꓜꓽ ꓪꓴꓻ ꓜꓽ ꓗꓳ ꓡꓳꓸ ꓗꓪ ꓗꓯ-ꓢ ꓠꓻ ꓫꓵꓽ ꓔꓯ ꓠꓻ ꓔꓬ ꓢꓴ ꓮꓽ ꓟꓬꓹ ꓙꓳˍ ꓥꓳ ꓐꓯ ꓚꓲ ꓛꓬ ꓥ ꓟꓲ ꓮꓽ ꓟꓬꓹ ꓜꓽ ꓟꓴ ꓠꓽ ꓗꓹ ꓡꓳ꓿ ꓗꓯ-ꓢ ꓠꓻ ꓫꓵꓽ ꓕꓲ ꓟ ꓠꓬ ꓠꓯ ꓞꓲꓼ ꓗꓪ ꓐꓰ ꓫꓸ ꓓꓻˍ ꓟ ꓠꓻ ꓫꓵꓽ ꓕꓲ ꓟ ꓟꓲ ꓥꓳ꓿ ꓠꓻ ꓫꓵꓽ ꓔꓯ ꓓꓽ ꓪꓴꓸ ꓠꓹ ꓕꓯ ꓠꓯ ꓞꓲꓼ ꓦꓲ ꓗꓪ ꓚꓽ ꓪ ꓥꓳ ꓐꓯ ꓠꓯ ꓞꓲꓼ ꓫꓸ ꓓꓻ ꓪ ꓟꓽ ꓥꓳ꓿ ꓖꓳ ꓡꓱ ꓟꓽ ꓥ ꓢꓲ ꓗꓯ-ꓢ ꓠꓻ ꓫꓵꓽ ꓔꓯ ꓟꓶ ꓜꓻ ꓠꓹ ꓕꓽ ꓢꓲ ꓚꓽ ꓪ ꓥꓳ ꓐꓯ ꓠꓻ ꓫꓵꓽ ꓔꓯ ꓫꓸ ꓓꓻ ꓠꓹ ꓟ ꓮꓽ ꓟꓬꓹ ꓫꓸ ꓔ ꓡꓳ꓿ ꓠꓯ ꓞꓲꓼ ꓕꓲ ꓟ ꓠꓬ ꓒꓴ ꓫꓵ ꓮꓽ ꓟꓬꓹ ꓖꓴꓽ ꓛꓲˍ ꓟ ꓟꓲ ꓥꓳ꓿ ꓖꓳ ꓟ ꓡꓲꓽ ꓟꓽ ꓞꓲ ꓗꓯ-ꓢ ꓠꓯ ꓞꓲꓼ ꓔꓯ ꓠꓻ ꓫꓵꓽ ꓠꓻ ꓔꓬ ꓢꓴ ꓠꓬ ꓠꓯ ꓞꓲꓼ ꓣꓱꓽˍ ꓕꓯ ꓥ ꓟꓲ ꓮꓽ ꓟꓬꓹ ꓫꓸ ꓔ ꓟ ꓪꓴꓸ ꓠꓬꓲ ꓠꓻ ꓫꓵꓽ ꓕꓲ ꓟ ꓣꓳꓽ ꓠꓯꓸꓼ ꓗꓪ ꓟꓽ ꓙꓳꓽ ꓡ ꓠꓹ ꓟ ꓐꓱ ꓣꓳꓽ ꓐꓴ ꓮꓽ ꓟꓬꓹ ꓜꓽ ꓟꓴ ꓠꓽ ꓗꓹ ꓡꓳ꓿ ꓗꓯ-ꓢ ꓠꓻ ꓫꓵꓽ ꓔꓯ ꓣꓳꓽ ꓗꓳ ꓓꓱꓽ ꓗꓪ ꓟꓽ ꓙꓳ ꓠꓹ ꓟ ꓐꓱ ꓶ ꓙꓱ ꓒꓶꓽ ꓬꓰ ꓒꓲꓸ ꓟꓴꓽ ꓘꓴꓽ ꓔꓯ ꓙ ꓟꓳ ꓓꓴ ꓬꓰ ꓡꓯ꓿ ꓖꓳ ꓡꓱ ꓟꓽ ꓥ ꓠꓬ ꓣꓳ ꓠꓯꓸ ꓗꓪ ꓥ ꓟꓲ ꓘꓯꓸ ꓢꓯꓸ ꓠꓻ ꓫꓵꓽ ꓔꓯ ꓓꓴꓽ ꓡ ꓟ ꓥꓳ꓿ ꓣꓳ ꓐꓴ ꓐ ꓡ ꓥꓳ ꓐꓯ ꓧꓪꓽ ꓔꓯ ꓮꓽ ꓟꓬꓹ ꓕꓽ ꓜꓽ ꓓꓴ ꓬꓰ ꓡꓯ꓿ ꓖꓳ ꓟ ꓡꓰ ꓟꓽ ꓞꓲ ꓣꓳ ꓐꓴ ꓜꓽ ꓪꓳ ꓡꓳꓸ ꓪꓳ ꓚ ꓜꓽ ꓕꓯ ꓟꓲ ꓠꓽ ꓚ ꓢꓲ ꓜꓽ ꓓꓴ ꓬꓰ ꓡꓯ꓿ ꓣꓳ ꓗꓳꓸ ꓓꓵ ꓗꓪ ꓙꓲ ꓖꓴ ꓙꓳ ꓠꓹ ꓟ ꓐꓱ ꓶ ꓠꓴꓽ ꓘꓳꓼ ꓢ ꓘꓳꓼ ꓡꓳˍ ꓟ ꓥꓪꓸ ꓛꓲ ꓕꓴꓽ ꓧꓪꓽ ꓛꓲ ꓕꓴꓽ ꓔꓯ ꓥ ꓟꓲ ꓟꓽ ꓜꓽ ꓠꓹ ꓟ ꓙ ꓟꓳ ꓓꓴ ꓬꓰ ꓡꓯ꓿ ꓢꓷꓸ ꓢꓶꓽ ꓡꓳ ꓢꓶꓽ ꓳ ꓒꓬꓽ ꓳ ꓟꓬ ꓔꓯ ꓮꓽ ꓟꓬꓹ ꓔꓶ ꓢꓲ ꓠꓬꓲ ꓜꓽ ꓓꓴ ꓬꓰ ꓡꓯ꓿ ꓖꓳ ꓟ ꓡꓰ ꓟꓽ ꓞꓲ ꓣꓳ ꓗꓳꓸ ꓓꓵ ꓙꓲ ꓖꓴ ꓙꓳ ꓠꓹ ꓟ ꓐꓱ ꓶ ꓡꓳ ꓖꓪ ꓓꓴ ꓕꓲ ꓫꓵꓽ ꓫꓵꓽ ꓔꓯ ꓡꓳ ꓖꓪ ꓓꓴ ꓬꓰ ꓡꓯ꓿ ꓚꓬꓹ ꓖꓴ ꓮꓽ ꓟꓬꓹ ꓫꓱꓽ ꓓꓴ ꓬꓰ ꓡꓯ꓿ ꓲ ꓟꓶ ꓐꓳ ꓠ ꓥ ꓟꓲ ꓲ ꓟꓶ ꓓꓴ ꓬꓰ ꓡꓯ꓿ ꓖꓳ ꓡꓱ ꓥꓳ ꓐꓯ ꓣꓳ ꓐꓴ ꓮ ꓟꓶ ꓠꓻ ꓔꓬ ꓟ ꓘꓳ-ꓣꓳ-ꓠ-ꓪꓯ-ꓣꓷ ꓐꓴ ꓟꓴ ꓠꓻ ꓫꓵꓽ ꓖꓳ ꓟ ꓡꓰ ꓟꓽ ꓞꓲ ꓘꓯꓸ ꓢꓯꓸ ꓠꓯꓸ ꓐꓯ ꓠꓻ ꓫꓵꓽ ꓮꓽ ꓟꓬꓹ ꓠꓬ ꓣꓳ ꓗꓳꓸ ꓓꓵ ꓠꓯꓸꓼ ꓗꓪ ꓟꓽ ꓓꓴꓽ ꓡ ꓟ ꓥꓳ꓿ ꓣꓳ ꓚꓲꓸ ꓛꓬ ꓤꓶꓻ ꓙꓳ ꓟꓬ ꓙꓳ ꓤꓶꓻ ꓫꓵꓻ ꓟꓬ ꓫꓵꓻ ꓠꓹ ꓟ ꓐꓱ ꓶ ꓮꓽ ꓟꓬꓹ ꓢꓯꓼ ꓕꓴ ꓢꓲ ꓢꓯꓸ ꓔꓬ ꓓꓴ ꓬꓰ ꓡꓯ ꓐꓰ ꓮꓽ ꓙꓵ ꓢꓴ ꓔꓯ ꓢꓯꓼ ꓖꓶ ꓩꓴ ꓡ ꓥꓳ꓿ ꓠꓸ ꓠꓹ ꓘꓳ ꓣꓳ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿